ꓮꓽ ꓞꓲ ꓫꓵ ꓧꓪ ꓧꓪ ꓠꓬꓲ ꓠꓬꓲ ꓠꓬ ꓔꓴ ꓪ ꓢꓲ ꓡꓳ ꓒꓱ ꓗꓪ ꓟ ꓚꓵ ꓫꓬ ꓢꓴ ꓟ ꓔꓯ ꓑ ꓦꓬꓼ ꓠꓬꓲ ꓥ ꓡꓳ꓿ ꓬꓲ ꓠꓬ ꓔꓲ ꓒ ꓕꓽ ꓕꓲ ꓣꓳ ꓥ ꓡꓳ꓿ ꓟꓯꓼ ꓜꓴ ꓐꓴ ꓔꓯ ꓠꓬꓲ ꓙ ꓡꓳ ꓙ ꓔꓬ ꓟ ꓟꓯꓼ ꓜꓴ ꓐꓴ ꓫꓸ ꓑꓬ ꓖꓴ ꓥ ꓟ ꓚꓵ ꓫꓬ ꓢꓴ ꓟ ꓔꓯ ꓠꓬ 316 ꓗꓳꓼ ꓕꓯ ꓦꓲ-ꓖꓷ-ꓣꓲ ꓗꓪ ꓑꓯ-ꓠꓳ-ꓠꓲ-ꓬ ꓡꓳ ꓒꓱ ꓗꓪ ꓟꓽ ꓚꓵ ꓟ ꓮ ꓐ ꓮ ꓟ ꓗꓪ ꓐꓰ ꓦꓵꓻ ꓗꓷꓳ꓿ ꓣꓳ-ꓟ ꓟꓯꓼ ꓢꓲ ꓒ ꓕꓲ ꓣꓳ ꓬꓲ ꓤ ꓥ ꓟ ꓪꓴꓸ ꓠꓬꓲ ꓬꓲ ꓔꓯ ꓟꓯꓼ ꓣꓱꓽ ꓠꓹ ꓟ ꓬꓲ ꓞꓲ ꓬꓲ ꓑꓰ ꓟꓯꓼ ꓣꓱꓽ ꓝꓲˍ ꓟ ꓟꓶ ꓗꓷꓳ꓿ 1023 ꓘꓳꓼ ꓙꓳ ꓡ ꓕꓯ ꓮ-ꓟꓲ-ꓬꓰ ꓗꓪ ꓬꓲ ꓪꓽ ꓟꓯꓼ ꓜꓴ ꓐꓴ ꓮ-ꓟꓲ-ꓬꓰ ꓗꓪ ꓔꓬ ꓕꓯ ꓗꓹ ꓘꓶꓽ ꓓꓴ ꓗꓪ ꓞꓳ ꓫꓸ ꓕꓲ ꓣꓳ ꓠꓬ ꓮꓽ ꓘꓶꓸ ꓙꓬ ꓢꓲ ꓫꓵꓻ ꓠ ꓞꓲ ꓕꓱ ꓔꓬ ꓟ ꓔꓯ ꓟꓳꓻˍ ꓡꓳ꓿ ꓗꓳ ꓟ ꓔꓯ ꓟꓳꓻˍ ꓕꓯ ꓚꓵ ꓫꓬ ꓢꓴ ꓟ ꓔꓯ ꓠꓬ ꓞꓹ ꓞꓹ ꓐꓰ ꓬꓲ ꓟꓯꓼ ꓐꓵ ꓞꓶ ꓔꓯ ꓠꓬꓲ ꓐꓶꓽ ꓘꓶꓽ ꓗꓷ ꓢꓲ ꓕꓲ ꓐꓶꓽ ꓔꓯ ꓞꓳ ꓫꓸ ꓖꓳ ꓕꓲ ꓣꓳ ꓔꓯ ꓗꓷ ꓗꓷꓳ꓿ ꓖꓳ ꓟꓶꓽ ꓘꓶꓽ ꓬꓲ ꓬꓲꓼ ꓔ ꓔꓬ ꓕꓯ ꓚꓵ ꓫꓬ ꓢꓴ ꓟ ꓔꓯ ꓠꓬ ꓬꓲ ꓬꓲꓼ ꓟꓬ ꓗꓪ ꓢꓲ ꓒꓽ ꓬꓰ-ꓢꓴ ꓠꓬ ꓬꓲ ꓗꓷ ꓗꓷ ꓟ ꓐꓵ ꓞꓶ ꓕꓲ ꓐꓶꓽ ꓔꓯ ꓗꓪ ꓔ ꓟ ꓔꓯ ꓟꓳꓻˍ ꓡꓳ꓿ ꓖꓳ ꓗꓪ ꓐꓰ ꓪꓴꓸ ꓓꓶ ꓢꓲ ꓪꓴ-ꓢ ꓔꓯ ꓡꓰ ꓣꓱꓽ ꓙ ꓠꓹ ꓟ ꓐꓱ ꓶ ꓟꓯꓼ ꓜꓴ ꓔꓯ ꓬꓲ ꓡꓳ ꓩꓴ ꓗꓷ ꓠꓲꓹ ꓫꓵˍ ꓡꓳ꓿ ꓖꓳ ꓡꓱ ꓥ ꓟꓲ ꓐ-ꓐꓲ-ꓠꓲ-ꓬ ꓞꓳ ꓫꓵꓽ ꓐꓴ ꓠꓽ ꓬꓲ ꓪꓽ ꓐꓴ ꓔꓯ ꓫꓵꓼ ꓠꓹ ꓟ ꓬꓲꓻ ꓔꓬ ꓟ ꓕꓲ ꓙꓵꓽ ꓥ ꓟ ꓡꓰ ꓐꓰ ꓢꓲ ꓒꓽ ꓙꓴ-ꓡꓲ ꓥ ꓟꓲ ꓕꓱ ꓡꓱ ꓬꓰˍ ꓟ ꓠꓽ ꓜꓳꓽ ꓢꓴ ꓡꓰ ꓬꓰˍ ꓡꓳ ꓐꓰ ꓐꓯ ꓟ ꓪꓴꓸ ꓠꓬꓲ ꓟ ꓔꓯ ꓠꓬ ꓢꓲ ꓒꓽ ꓬꓰ-ꓢꓴ ꓬꓲ ꓟꓬꓱꓺ ꓗꓪ ꓐꓰ ꓥꓪ ꓠꓬ ꓡꓽ ꓛꓱꓹ ꓟ ꓔꓯ ꓔꓯ ꓢꓰꓼ ꓡꓯ ꓘꓳ ꓓꓴ ꓗꓪ ꓙꓰ ꓠꓹ ꓟ ꓚ ꓗꓷ ꓔ ꓟ ꓡꓰ ꓐꓰ ꓞꓳ ꓜꓴꓻ ꓢꓴ ꓐꓴ ꓗꓳ ꓡꓳ ꓗꓪ ꓥꓪ ꓕꓲ ꓟꓶ ꓔꓱꓸ ꓙꓰ ꓠꓹ ꓟ ꓚ ꓗꓷ ꓔ ꓡꓳ ꓐꓰ ꓒꓳꓹ ꓖꓶ ꓗꓷꓳ꓿ ꓗꓳ ꓗꓸ ꓠꓯ ꓓꓵꓽ ꓞ ꓮ ꓡꓲ ꓓꓴ ꓕꓲ ꓫꓵꓹ ꓓꓳ ꓡ ꓡꓳ꓿ ꓗꓳ ꓟ ꓠꓬ ꓞꓳ ꓜꓴꓻ ꓢꓴ ꓐꓴ ꓠꓬ ꓬꓲ ꓪꓽ ꓐꓴ ꓔꓯ ꓢꓰꓼ ꓡꓯ ꓘꓳˍ ꓟ ꓐꓰ ꓠꓽ ꓗꓷ ꓠꓹ ꓟ ꓐꓯ ꓖꓶ ꓡ ꓡꓳ꓿ ꓗꓳ ꓕꓯ ꓢꓲ ꓡꓰ ꓟ ꓔꓯ ꓠꓬ ꓟꓯꓼ ꓜꓴ ꓗꓪ ꓐꓰ ꓓꓳ ꓙꓰ ꓢꓲ ꓗꓳ ꓓꓱ ꓔꓲ ꓪꓽ ꓡꓳ꓿ ꓬꓲ ꓞꓲ ꓛꓬ ꓦꓲ ꓢꓴ ꓐꓴ ꓔꓯ ꓪꓴ-ꓢ ꓟꓸ ꓟꓲ ꓟꓸ ꓖꓶ ꓖꓶ ꓗꓸ ꓠꓯ ꓟ ꓔꓯ ꓠꓬ ꓑꓲꓽ ꓔꓲ ꓗꓪ ꓡꓲ ꓗꓷ ꓗꓪ ꓔꓲ ꓒ ꓣꓱꓽ ꓙꓰˍ ꓡꓳ꓿ 371 ꓘꓳꓼ ꓕꓯ ꓔꓴ ꓪ ꓢꓲ ꓡꓳ ꓒꓱ ꓗꓪ ꓟ ꓔꓲ ꓒ ꓓꓻ ꓕꓲ ꓣꓳ ꓐꓰ ꓐꓯ ꓢꓲ ꓙꓲ ꓪꓽ ꓟꓶ ꓗꓷꓳ꓿ ꓬꓲ ꓠꓬ ꓙꓲˍ ꓟ ꓮ ꓣꓳ ꓡꓳꓸ ꓒ ꓕꓲ ꓣꓳ ꓥ ꓟ ꓔꓯ ꓟꓲ ꓟꓳꓻ ꓖꓶ ꓐ ꓡ ꓗꓷꓳ꓿ ꓔꓲ ꓒ ꓙꓳ ꓐꓴ ꓔꓯ ꓫꓬꓻ ꓟ ꓡꓰ ꓐꓰ ꓔꓲ ꓒ ꓐꓴ ꓔꓯ ꓥ ꓟꓲ ꓢꓷꓸ ꓠꓲꓹ ꓟꓸ ꓖꓶ ꓗꓷ ꓢꓲ ꓘꓹ ꓤ ꓤ ꓗꓪ ꓔꓬ ꓟ ꓑ ꓫꓬꓼ ꓐꓴ ꓠꓲꓹ ꓟ ꓡꓶꓸˍ ꓟ ꓔꓯ ꓟꓲ ꓠꓲꓹ ꓟ ꓡꓶꓸˍ ꓟ ꓔꓯ ꓟꓳꓸ ꓣꓱꓽ ꓬꓰ ꓗꓷꓳ꓿ ꓬꓲ ꓠꓬ ꓪꓴ-ꓢ ꓔꓯ ꓟꓽ ꓙꓲ ꓢꓴ ꓐꓴ ꓪꓽ ꓘꓴ ꓦꓲ ꓐꓰ ꓬꓲ ꓪꓽ ꓔꓲ ꓡꓴ ꓖꓴ ꓬꓲ ꓪꓽ ꓢꓲꓽ ꓫꓬ ꓟ ꓐꓰ ꓐꓯ ꓔ ꓟ ꓢꓲ ꓜꓲ ꓐꓴ ꓔꓯ ꓟꓲ ꓒꓬꓹ ꓩꓴ ꓗꓷꓳ꓿ ꓬꓲ ꓕꓲ ꓜꓲ ꓡꓱꓸ ꓗꓪ ꓟ ꓡꓴꓽ ꓬꓰ ꓟꓽ ꓦꓬꓼ ꓠꓬꓲ ꓗꓪ ꓬꓲ ꓠꓬ ꓬꓲ ꓡꓯꓼ ꓒꓯꓹ ꓠꓬꓲ ꓐꓽ ꓔꓯ ꓟꓴꓽ ꓗꓪ ꓔꓯ ꓟꓳꓸ ꓮ ꓕꓯꓹ ꓟꓲ ꓟꓳꓸ ꓔ ꓡꓳ꓿ ꓬꓲ ꓙꓱ ꓫꓱ ꓔꓯ ꓟꓳꓸ ꓬꓲ ꓔ ꓟ ꓗꓪ ꓐꓰ ꓠꓻ ꓟ ꓓꓻ ꓡꓰ ꓥꓳ ꓐꓰ ꓬꓲ ꓔꓯ ꓕꓵꓼ ꓪ ꓖꓶ ꓢꓴ ꓔꓯ ꓟꓲ ꓥꓪ ꓠꓬ ꓟꓲ ꓠꓯ ꓔꓯ ꓟꓳꓸ ꓡꓳꓸ ꓢꓲ ꓔꓬ ꓟ ꓕꓯ ꓢꓲ ꓟꓴꓽ ꓗꓪ ꓗꓴꓷꓼ ꓔꓯ ꓟꓳꓸ ꓥꓪ ꓔꓯ ꓡꓳꓸ ꓝꓲ ꓡꓯ ꓐꓰ ꓐꓯ ꓖꓶ ꓗꓷꓳ꓿ ꓖꓳ ꓗꓸ ꓠꓯ ꓬꓲ ꓒ ꓕꓲ ꓗꓪ ꓢ-ꓓꓯ ꓦꓰꓼ ꓔꓬ ꓟ ꓔꓯ ꓟꓳꓻ ꓗꓷ ꓕꓯ ꓠꓴ ꓠꓽ ꓫꓵꓻ ꓔꓯ ꓟꓶ ꓢꓲꓼ ꓔꓬ ꓟ ꓠꓴ ꓜꓽ ꓓꓴ ꓕꓲ ꓟ ꓐꓰ ꓥꓪ ꓔꓯ ꓟꓶ ꓪ ꓟꓽ ꓓ꓿ ꓥꓪ ꓠꓬ ꓠꓴ ꓜꓽ ꓓꓴ ꓟꓽ ꓥ ꓐꓰ ꓐꓯ ꓢꓲ 397 ꓘꓳꓼ ꓕꓯ ꓫꓵꓻ ꓗꓷꓳ꓿